ꓮꓽ ꓙꓵ ꓢꓴ ꓔꓯ ꓧꓪ ꓧꓪ꓿ ꓠꓬꓲꓸ ꓠꓬꓲ ꓟꓸ ꓓꓳꓽ ꓔꓯ RVA ꓡꓲ-ꓢꓴ ꓢꓯꓼ ꓗꓪ ꓐꓰ ꓐꓯ ꓐꓶ ꓩꓴ ꓡ ꓥꓳ꓿ ꓓꓳꓽ ꓫꓴ ꓕꓲ ꓓꓰ ꓟꓲ ꓗꓪ ꓚ ꓜꓲ ꓚꓰꓼ ꓟ ꓚ ꓑꓴ ꓐꓰ ꓦꓯꓸ ꓒꓶꓽ ꓟꓬꓽ ꓡ ꓖꓪ ꓡ ꓔꓬ ꓟ ꓔꓯ ꓗ ꓕ ꓐ ꓡ ꓠꓹ ꓟ ꓬꓲꓻ ꓙ ꓢꓴ ꓣꓱꓽ ꓞ ꓔꓬ ꓟ ꓓꓴ꓿ ꓓꓳꓽ ꓫꓴ ꓠꓬꓲ ꓧꓶꓽ ꓗꓴꓷꓼ ꓢꓯꓸ ꓬꓸ ꓡꓳ ꓒꓱ ꓗꓪ ꓟꓵꓽ ꓚꓳ ꓔꓬ ꓟ ꓪꓰ ꓤ ꓦꓰꓼ ꓟꓷꓼ ꓣꓳ ꓦꓰꓼ ꓪꓸ ꓣꓳ ꓟꓽ ꓞꓲ ꓠꓬ ꓡꓳ ꓒꓱ ꓘꓴꓽ ꓗꓪ ꓐꓰ ꓓꓳ ꓙꓰ ꓟꓽ ꓐ ꓡ ꓟ ꓓꓴ꓿ ꓓꓳꓽ ꓫꓴ ꓢ ꓐꓹ ꓟꓳ ꓢ ꓢꓲ ꓠ ꓗꓪ ꓪꓴ-ꓢ ꓟꓬꓱꓽ ꓟꓯꓻ ꓔꓬ ꓟ ꓔꓲ ꓒ ꓐꓴ ꓙꓽ ꓓꓴ ꓝꓲꓸ ꓢꓲ ꓪꓽ ꓘꓴˍ ꓟ ꓓꓴ꓿ ꓓꓳꓽ ꓫꓴ ꓡꓲ ꓐ-ꓣ-ꓢꓲ ꓗꓴꓷꓼ ꓗꓪ ꓚꓬꓹ ꓟꓬꓱꓽ ꓠ ꓬꓲ ꓐꓶꓹ ꓟꓬꓽ ꓡ ꓔꓬ ꓟ ꓬꓲ ꓘꓴꓽ ꓗꓪ ꓚꓬꓹ ꓟꓬꓱꓽ ꓤ ꓐꓴ ꓢꓰꓼ ꓗꓷ ꓟꓶˍ ꓟ ꓓꓴ꓿ ꓓꓳꓽ ꓫꓴ ꓕꓲ ꓔꓯ ꓐꓯ ꓟꓴ ꓗꓷ ꓩꓴ ꓡ ꓥꓳ꓿ ꓬꓲ-ꓬ-ꓪ-ꓓꓲ ꓬꓲꓻ ꓙꓬ ꓟꓬꓲ ꓢꓳ ꓕꓯ ꓢꓲ ꓢꓴ ꓐꓽ ꓐꓳ ꓐꓰ ꓲ ꓙꓬ ꓬꓰ ꓡꓳ ꓒꓱ ꓗꓪ ꓟ ꓑ ꓫꓬꓼ ꓐꓴ ꓬꓲ ꓪꓽ ꓦ ꓟꓲ ꓓꓲ ꓟꓲ ꓗꓪ ꓚ ꓒꓴ ꓒꓬꓹ ꓟ ꓚ ꓑꓴ ꓠꓬ ꓧꓶꓸ ꓕꓯ ꓟ ꓕꓯ ꓢꓲ ꓛꓲ ꓠꓬꓲꓸ ꓕꓲ ꓘꓳꓼ ꓗꓪ ꓪ ꓜꓲ ꓟꓬꓽ ꓡ ꓔꓬ ꓟ ꓪꓴꓸ ꓠꓬꓲ ꓖꓳ ꓟ ꓔꓯ ꓗ ꓕ ꓒ ꓡ ꓠꓹ ꓟ ꓚꓴꓽ ꓬꓲ ꓖꓶ ꓢꓲ ꓬꓲꓻ ꓙ ꓠꓹ ꓟ ꓑ ꓫꓬꓼ ꓐꓴ ꓡꓰ ꓓꓰꓽ ꓔꓬ ꓡꓳ ꓐꓰ ꓢꓷ ꓪ ꓡꓳ꓿ ꓗꓽ ꓛꓲ ꓗꓴꓷꓼ ꓣꓳ ꓟꓰ ꓘꓹ ꓐꓰ ꓟꓸ ꓡꓲ ꓘꓹ ꓬꓲꓻ ꓙ ꓠꓬꓲ ꓗꓴꓸ ꓚ ꓗꓪ ꓜꓻ ꓐꓰ ꓜꓻ ꓪꓳꓽ ꓡꓳꓸ ꓪꓳꓽ ꓐꓴ ꓔꓯ ꓐꓬ ꓡꓰ ꓝꓲˍ ꓟ ꓐꓶꓽ ꓓꓰ ꓚ ꓑꓴ ꓐꓰ ꓦꓯꓸ ꓒꓶꓽ ꓐꓴ ꓠꓬ ꓮꓽ ꓠꓬꓲꓸ ꓟ ꓕꓯ ꓢꓲ ꓪ ꓜꓲ ꓟꓬꓽ ꓡ ꓔꓬ ꓟ ꓡꓰ ꓟꓽ ꓞꓲ ꓮ ꓟꓶ ꓕꓯ ꓡꓰ ꓜꓻ ꓜꓲ ꓠꓬ ꓐꓬ ꓡꓰ ꓔꓬ ꓡꓳ ꓐꓰ ꓑ ꓫꓬꓼ ꓕꓲ ꓣꓳ ꓡꓰ ꓐꓯ ꓡꓳ꓿ ꓲ ꓖꓴ ꓡ ꓲ ꓐꓽ ꓓꓴ ꓞꓳ ꓘꓹ ꓐꓴ ꓗꓪ ꓓꓲ ꓟꓲ ꓕꓲ ꓐꓱ ꓦꓯꓸ ꓒꓶꓽ ꓐꓴ ꓡꓰ ꓒꓬꓹ ꓙꓽ ꓗꓷ ꓟ ꓪꓴꓸ ꓠꓬꓲ ꓟꓬꓱꓽ ꓬꓰˍ ꓟ ꓗꓪ ꓐꓰ ꓠꓽ ꓔ ꓪ ꓡꓰ ꓢꓪꓽ ꓟꓲ ꓙꓳˍ ꓡꓳ ꓐꓰ ꓢꓷ ꓪ ꓡꓳ꓿ ꓓꓲ ꓟꓲ ꓡꓰ ꓬꓲꓻ ꓙ ꓔꓬ ꓟ ꓑ ꓫꓬꓼ ꓐꓴ ꓐꓱ ꓶ ꓛꓲ ꓠꓲꓹ ꓕꓲ ꓘꓳꓼ ꓗꓪ ꓜꓻ ꓠꓱ ꓟꓽ ꓓꓱꓼ ꓡ ꓢꓰꓼ ꓕꓯ ꓡꓰ ꓚ ꓑꓴ ꓦꓯꓸ ꓒꓶꓽ ꓐꓴ ꓡꓰ ꓓꓲ ꓟꓲ ꓔꓯ ꓒꓬꓹ ꓡ ꓟ ꓪꓴꓸ ꓠꓬꓲ ꓚ ꓓꓴ ꓟꓽ ꓚꓳ ꓗꓷ ꓡꓰ ꓟ ꓔꓯ ꓚꓳ ꓔꓬ ꓡꓳ ꓐꓰ ꓖꓳ ꓗꓪ ꓟ ꓑ ꓫꓬꓼ ꓕꓲ ꓣꓳ ꓡꓰ ꓐꓯ ꓟ ꓗꓪ ꓐꓰ ꓢꓷ ꓪ ꓡꓳ꓿ ꓧꓶꓽ ꓗꓴꓷꓼ ꓖꓴ ꓟꓶꓸ ꓗꓪ ꓙꓳˍ ꓟ ꓢꓯꓼ ꓬꓰ ꓡꓳ ꓒꓱ ꓗꓪ ꓟꓽ ꓟꓶ ꓫꓵˍ ꓟ ꓦꓬꓼ ꓠꓬꓲ ꓕꓯ ꓗꓳ-ꓪꓲ-19 ꓠꓽ ꓬꓲ ꓓꓽ ꓟ ꓒꓬꓱꓼ ꓡꓰ ꓢꓲ ꓠꓸ ꓗꓽ ꓕ ꓟ ꓔꓯ ꓧꓶꓸ ꓕꓯ ꓟ ꓕꓯ ꓢꓲ ꓬꓲꓻ ꓔꓬ ꓟ ꓑꓶꓸ ꓓꓴ ꓡ ꓞꓳ ꓬꓲ ꓔꓴ ꓣꓳ ꓞꓲ ꓠꓬ ꓬꓲ ꓪꓽ ꓟꓵꓽ ꓚꓳ ꓙꓰˍ ꓟ ꓗꓪ ꓘꓶꓻ ꓡꓶꓽ ꓓꓴ ꓙꓳˍ ꓡꓳ ꓐꓰ ꓢꓷ ꓪ ꓡꓳ꓿ ꓗꓴꓷꓼ ꓗꓴ ꓟꓶ ꓦꓬꓼ ꓠꓯ ꓟꓵꓽ ꓫꓴ ꓗꓪ ꓙꓳˍ ꓟ ꓢꓯꓸ ꓬꓸ ꓡꓳ ꓒꓱ ꓗꓪ ꓦꓲ ꓦ ꓡꓲ ꓠꓬꓲ ꓟꓳꓼ ꓡꓳ ꓗꓪ ꓐꓰ ꓪꓴꓸ ꓔꓴ ꓢꓲ ꓠꓸ ꓐꓶꓽ ꓓꓰ ꓙꓳ ꓡꓰ ꓢꓴ ꓬꓲ ꓫꓵꓼ 107 ꓣꓳ ꓙꓳˍ ꓟ ꓔꓯ CCTV ꓓꓳꓽ ꓦ ꓔꓶꓸ ꓗꓪ ꓐꓰ ꓑꓯ ꓑꓶ ꓗꓷꓳ꓿ ꓦꓬꓼ ꓠꓯ ꓟꓵꓽ ꓫꓴ ꓗꓪ 8 ꓦ 5 ꓠꓬꓲ ꓕꓯ ꓠꓸ ꓑꓶꓽ ꓓꓰ ꓙꓳ ꓢꓴ ꓞꓳ ꓠꓽ 262 ꓣꓳ ꓐꓰ ꓢꓯꓸ ꓬꓸ ꓡꓳ ꓒꓱ ꓗꓪ 229 ꓣꓳ ꓟꓳꓻ ꓗꓷ ꓟ ꓔꓯ ꓖꓳ ꓗꓪ ꓟ ꓠꓯ ꓞꓲꓼ ꓗꓳ ꓟ ꓫꓵ ꓡꓰ ꓐꓯ ꓡꓳ꓿ ꓧꓶꓽ ꓗꓴꓷꓼ ꓦ ꓪꓯꓼ ꓲ ꓐꓰ ꓐꓯ ꓔ ꓟ ꓢꓯꓸ ꓬꓸ ꓡꓳ ꓒꓱ ꓠꓬ COVID-19 ꓠꓽ ꓟꓬꓽ ꓡ ꓟ ꓔꓯ ꓗꓽ ꓕ ꓠꓽ ꓟ 8 ꓦ 6 ꓠꓬꓲ ꓠꓯꓼ ꓕꓯ ꓡꓰ ꓪꓴꓸ ꓔꓴ ꓗꓷ ꓠꓬꓲ ꓡ ꓞꓳ 100 ꓫꓸ ꓟꓽ ꓞꓲ ꓙꓳˍ ꓟ ꓦꓬꓼ ꓠꓯ ꓟꓵꓽ ꓫꓴ ꓗꓪ ꓟꓵꓽ ꓚꓳ ꓢꓴ ꓪꓰ ꓤ 80000 ꓣꓳ 8000 ꓣꓳ ꓞꓲ ꓐꓱ ꓓꓻˍ ꓟ ꓥ ꓡꓳ ꓐꓰ ꓡꓳ ꓒꓱ ꓙꓱꓽ ꓢꓲ ꓒ ꓦꓯꓸ ꓫꓵ ꓖꓶ ꓡꓰ ꓐꓯ ꓡꓳ꓿ ꓘꓳ ꓫꓱ ꓫꓱˍ ꓐꓰ ꓠꓷꓼ ꓡꓰ ꓢ ꓟ ꓳ-ꓟꓲ-ꓘꓴ-ꓣꓴ ꓗꓪ ꓐꓰ ꓘꓶꓽ ꓓꓳ ꓡ ꓟ ꓠꓸ ꓑꓶꓽ ꓓꓰ ꓔꓯ ꓟꓵꓽ ꓫꓴ ꓘꓴꓽ ꓗꓪ ꓬꓲ ꓪꓴꓸ ꓕꓲ ꓧꓪ ꓟꓳˍ ꓟ ꓥ ꓡꓳ ꓐꓰ ꓙꓴꓽ ꓪ ꓙꓳ ꓢꓴ ꓐꓴ ꓡꓰ ꓐꓯ ꓔ ꓟ ꓔꓯ Global Times ꓔꓳ ꓗꓪ ꓐꓯ ꓟꓸ ꓖꓶ ꓔ ꓡꓳ꓿ 8 ꓦ 10 ꓠꓬꓲ 2022 ꓘꓳꓼ ꓠꓽ ꓢ ꓠꓬꓲ ꓕꓯ ꓐꓹ ꓟꓳ ꓢ ꓢꓲ ꓠ ꓗꓪ ꓪꓴ-ꓢ ꓟꓬꓱꓽ ꓟꓯꓻ ꓔꓬ ꓟ ꓔꓲ ꓒ ꓓꓽ ꓟ ꓐꓰ ꓔꓲ ꓒ ꓐꓴ ꓠꓬ ꓚ ꓚꓲ ꓚꓲ ꓢꓲ ꓪꓽ ꓘꓴˍ ꓟ ꓔꓯ ꓠꓯꓼ ꓦꓲ ꓙꓱ ꓐꓶꓽ ꓕꓯ ꓬꓲꓻ ꓗꓷꓳ ꓐꓰ ꓢꓲ ꓪꓽ ꓡꓳ꓿ ꓪꓽ ꓘꓴ ꓙꓴ ꓔꓯ ꓠꓬ ꓔꓲ ꓒ ꓙꓳ-ꓢꓯꓸ ꓖꓳ ꓡꓴ ꓖꓶ ꓡꓰ ꓧꓳꓽ ꓪꓴꓸ ꓟꓳꓻ ꓗꓷꓳ꓿ ꓝꓮꓲ ꓐꓹ ꓟꓳ ꓢ ꓢꓲ ꓠ ꓗꓪ ꓪꓴ-ꓢ ꓟꓬꓱꓽ ꓬꓰ ꓔꓬ ꓟ ꓔꓲ ꓒ ꓐꓴ ꓠꓬ ꓪꓽ ꓘꓴ ꓓꓳ ꓡꓰ ꓕꓯ ꓘꓴ ꓜꓲ ꓞꓳ ꓗꓪ ꓪꓴꓽ ꓟꓳꓻ ꓡ ꓚꓱꓹ ꓮꓽ ꓟꓬꓹ ꓚꓱꓹ ꓔꓯ ꓗꓪ ꓙꓱ ꓡꓯꓽ ꓘꓳ ꓓꓴ ꓥꓳ ꓐꓰ ꓐꓯ ꓔ ꓡꓳ꓿ ꓗꓪ ꓙꓱ ꓞꓲ ꓓꓴ ꓔꓯ ꓠꓬ 8 ꓦ 11 ꓠꓬꓲ ꓐꓰ 12 ꓠꓬꓲ ꓗꓪ ꓞꓲ ꓬꓰ ꓓꓴ ꓥꓳ ꓐꓰ ꓢꓲ ꓪꓽ ꓡꓳ꓿ ꓚꓬꓴ ꓟꓬꓱꓽ ꓠꓽ ꓠꓷꓼ ꓡ ꓟ ꓔꓯ ꓚꓳ ꓔꓬ ꓟ ꓐ-ꓣ-ꓢꓲ ꓗꓪ ꓚꓬꓴ ꓟꓬꓱꓽ ꓤ ꓐꓴ ꓢꓰꓼ ꓗꓷ ꓟꓶˍ ꓟ ꓑꓶꓸ ꓓꓴ ꓠꓲꓹ ꓟ ꓫꓸ ꓔꓬ ꓟ ꓔꓯ ꓟꓲ ꓠꓯ ꓠꓯ ꓞꓲꓼ ꓜꓴ ꓥ ꓟ WHO ꓡꓰ 2022 ꓘꓳꓼ 8 ꓦ 9 ꓠꓬꓲ ꓠꓽ ꓠꓬꓲ ꓠꓬꓲ ꓕꓯ ꓐꓯ ꓑꓶ ꓗꓷꓳ ꓐꓰ ꓢꓲ ꓪꓽ ꓡꓳ꓿ ꓢꓳ-ꓑꓳ-ꓡꓳ ꓟꓵꓽ ꓫꓴ ꓢꓳ-ꓚꓳ ꓓꓳ ꓣꓲ-ꓬꓴ ꓑꓲ-ꓣꓲ-ꓔꓳ ꓡꓳ ꓒꓱ ꓗꓪ ꓥ ꓟꓲ ꓕꓲ ꓠꓽ ꓘꓴ ꓗꓪ ꓚꓬꓴ ꓟꓬꓱꓽ ꓞꓲ ꓟ ꓓꓳꓽ ꓙꓽ ꓗꓷ ꓢꓲ ꓫꓵꓻ ꓗꓷ ꓟ ꓔꓯ ꓐ-ꓣ-ꓢꓲ ꓓꓳ ꓪꓯꓼ ꓢꓯꓼ G1 ꓡꓰ 8 ꓦ 7 ꓠꓬꓲ ꓠꓽ ꓦꓯꓼ ꓠꓬꓲ ꓕꓯ ꓐꓯ ꓑꓶ ꓔ ꓡꓳ ꓐꓰ CNN ꓓꓳ ꓗꓪ ꓑꓳ ꓔ ꓡꓳ꓿ ꓠꓱꓸ ꓐꓯꓼ ꓡꓳ ꓒꓱ ꓗꓪ ꓥ ꓟꓲ ꓕꓱ ꓟ ꓡꓰ ꓐꓰ ꓫꓵꓽ ꓪꓴ ꓟꓳꓻˍ ꓟ ꓔꓯ ꓓꓳꓽ ꓐꓯ ꓑꓶ ꓔ ꓡꓳ ꓐꓰ ꓢꓲ ꓪꓽ ꓡꓳ꓿ ꓠꓽ ꓠꓹ ꓢꓯꓼ ꓗꓷ ꓔꓬ ꓢꓴ ꓮꓽ ꓙꓵ ꓔꓯ ꓮꓽ ꓗꓷ ꓫꓸ ꓟꓳ ꓪ꓿ ꓥꓪ ꓠꓬ ꓢꓲ ꓢꓲ ꓡꓬ ꓗꓴ ꓢꓲ ꓟꓲ ꓥ ꓡꓳ꓿